ꓘ-ꓡꓲ-ꓩꓳ-ꓠꓲ-ꓬ ꓡꓲ ꓢꓴ ꓘꓴ ꓞꓳ ꓗꓪ ꓐꓰ ꓔꓯ ꓗꓪ ꓕꓳ ꓟ ꓬꓲ ꓪꓽ ꓠꓯ ꓕꓳ ꓕꓲ ꓛꓲ ꓦ ꓪ ꓡ ꓐꓳ ꓕꓯ ꓟ ꓵ ꓖꓶ ꓡꓯ ꓐꓯ ꓟ ꓑꓳ ꓣꓳ ꓔ ꓑ ꓵ ꓖꓶ ꓥꓳ꓿ 8238224 ꓘꓳ ꓕꓯ-ꓢꓯ ꓡꓲ ꓢꓴ ꓘꓴ ꓜꓲ ꓞꓳ ꓘꓴ ꓜꓲ ꓞꓳ ꓬꓲ ꓚ ꓖꓴ ꓕꓯ-ꓢꓯ ꓡꓲ ꓢꓴ ꓘꓴ ꓜꓲ ꓞꓳ ꓪꓽ ꓘꓴ ꓦꓲ ꓫꓵ ꓔꓲ ꓚꓰ ꓑꓮꓲ ꓐꓱ ꓶ ꓡꓯꓼ ꓘꓪ ꓘꓶ ꓢꓲ ꓒꓽ ꓠꓯꓸꓼ ꓗꓪ ꓠꓲꓹ ꓠꓴ ꓟ ꓕꓯ-ꓢꓯ ꓡꓲ ꓢꓴ ꓘꓴ ꓜꓲ ꓞꓳ ꓬꓲꓼ ꓤ ꓠꓬꓲ ꓤ ꓐꓴꓳ꓾ ꓠꓴ ꓪꓽ ꓘꓴ ꓜꓲ ꓞꓳ ꓪꓽ ꓘꓴ ꓦꓲ ꓫꓵ ꓔꓲ ꓚꓰ ꓑꓮꓲ ꓗꓪ ꓥꓪ ꓠꓴꓽ ꓘ-ꓡꓲ-ꓩꓳ-ꓠꓲ-ꓬ ꓡꓲ ꓢꓴ ꓘꓴ ꓜꓲ ꓞꓳ ꓗꓪ ꓐꓰ ꓠꓲꓹ ꓒꓴ ꓡꓯꓼ ꓘꓪ ꓘꓶ ꓐꓯ ꓩꓴ ꓡ ꓥ ꓡꓳ꓿ ꓠꓴ ꓪꓽ ꓙꓵꓽ ꓕꓲ ꓠꓲꓹ ꓕꓲ ꓪꓺꓼ ꓣꓱꓽ ꓢꓲ ꓢꓯꓼ ꓕꓴ ꓗꓷ ꓟ ꓐꓰ ꓢꓯꓼ ꓕꓴ ꓔꓬ ꓟ ꓑꓶꓸ ꓓꓴ ꓣꓳ ꓐꓹ ꓐ ꓪꓴ-ꓢ ꓡꓰ ꓪꓽ ꓘꓴ ꓦꓲ ꓫꓵ ꓕꓲ ꓟ ꓖꓶ ꓡ ꓗꓷ ꓟ ꓓꓳꓽ ꓑ ꓙꓽˍ ꓠꓬꓲ ꓥꓪ ꓠꓴꓽ ꓮꓽ ꓙꓵ ꓢꓴ ꓥ ꓟꓲ ꓪꓴ-ꓢ ꓔꓯ ꓫꓸ ꓟꓳ ꓢꓲ ꓮꓽ ꓘꓶꓸ ꓠꓲꓹ ꓒꓴ ꓗꓹ ꓛꓲ ꓙꓽ ꓔꓬ ꓡꓳ꓿ ꓐꓹ ꓐ ꓪꓴ-ꓢ ꓟꓲ ꓓꓳꓽˍ ꓐꓰ ꓬꓲ ꓗꓴꓷꓼ ꓓꓳ ꓡ ꓓꓴ ꓒꓬꓱꓼ ꓡ ꓝꓲ ꓔꓲ ꓖꓶ ꓣꓱꓽ ꓙ ꓔꓬ ꓟ ꓘꓴ ꓜꓲ ꓞꓳ ꓢꓲ ꓤ ꓐꓴ ꓮꓽ ꓙꓵˍ ꓐꓰ ꓧꓳꓹ ꓟꓴ ꓔꓬ ꓟ ꓘꓴ ꓜꓲ ꓞꓳ ꓟꓸ ꓒ ꓟꓸ ꓟ ꓐꓴ ꓟꓲꓽ ꓣꓱꓽ ꓛꓳꓽ ꓒꓯꓹ ꓐꓴ ꓮꓽ ꓙꓵˍ ꓐꓰ ꓘꓴ ꓜꓲ ꓞꓳ ꓔꓯ ꓘꓴ ꓜꓲ ꓞꓳ ꓔꓯ ꓢꓲ ꓗꓪ ꓐꓹ ꓐ ꓪꓴ-ꓢ ꓡꓰ ꓝꓸ ꓢꓲ ꓮꓽ ꓟꓬꓹ ꓶꓼ ꓥꓳꓽ ꓙꓱꓽ ꓖꓶ ꓝꓲ꓿ ꓮ ꓡꓲꓳ ꓐꓯ ꓠꓬ ꓕꓱ ꓕꓲ ꓦꓲ ꓗꓪ ꓥꓪ ꓟꓲ ꓕꓲ ꓞꓲꓼ ꓕꓲ ꓑ ꓓꓻ ꓝꓲ ꓠꓹ ꓟ ꓥꓪ ꓡꓰ ꓦꓲ ꓕꓱ ꓟ ꓕꓯꓽ ꓢꓲ ꓔ ꓢꓲ ꓢꓲꓽ ꓫꓬ ꓝꓲˍ ꓡꓳ꓿ ꓥꓪ ꓟꓬ ꓢꓶꓽˍ ꓐꓰ ꓥꓪ ꓠꓲꓹ ꓟ ꓠꓬ ꓕꓲ ꓞꓲꓼ ꓕꓲ ꓑ ꓖꓳ ꓗꓪ ꓥꓳ ꓔꓬ ꓥꓳ꓿ ꓠꓬꓲꓽ ꓚ ꓟꓲ ꓕꓳ ꓶ 7 ꓕꓱ 16 ꓝꓲ ꓢꓲ ꓒꓽ ꓟꓲꓽ ꓗꓪ ꓘꓴ ꓜꓲ ꓞꓳ ꓢꓲ ꓤ ꓐꓴ ꓮꓽ ꓙꓵ ꓔꓲ ꓫꓵ Reverend Doctor ꓮ-ꓢ ꓚꓳ-ꓬꓲ-ꓠ ꓟꓲꓽ ꓡꓳꓸ ꓟꓸ ꓟ ꓘ-ꓡꓲ-ꓩꓳ-ꓠꓲ-ꓬ ꓡꓲ ꓢꓴ ꓘꓴ ꓜꓲ ꓞꓳ ꓮꓽ ꓙꓵ ꓡꓯꓽ ꓗꓪ ꓓꓶꓽ ꓓꓴ ꓬꓰ ꓡꓯ꓿